ꓮꓽ ꓙꓵ ꓢꓴ ꓧꓪ ꓧꓪ ꓠꓬꓲꓸ ꓠꓬꓲ ꓟꓽ ꓓꓳꓽ ꓔꓯ ꓮ ꓪꓵ ꓬꓰ ꓡꓲ ꓢꓴ ꓢ ꓪꓰ ꓢꓲ ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ ꓠꓬ ꓟꓬꓽ ꓟ ꓡꓰ ꓪꓯꓼ ꓓꓶꓽ ꓒ ꓫꓱꓽ ꓓꓴ ꓪꓴꓽ ꓟꓳꓻ ꓓꓴ ꓙꓵꓽ ꓢꓲ ꓫꓵꓻ ꓡꓰ ꓟꓽ ꓓꓳ꓿ ꓓꓳꓽ ꓫꓵꓽ ꓠꓬꓲꓽ ꓠꓬ ꓢ ꓢꓲ ꓠꓸ ꓘꓴꓽ ꓗꓪ ꓟ ꓪꓸ ꓙꓵ ꓪꓽ ꓙꓳˍ ꓟ ꓠꓬ ꓚꓲ ꓛꓬ ꓐꓱ ꓶ ꓣꓱꓽ ꓓꓴ ꓟꓽ ꓥ ꓐꓰ ꓕꓲ ꓒ ꓪꓸ ꓔꓲ ꓩ-ꓣꓷ-ꓢꓲ ꓡꓰ ꓡꓰ ꓟꓽ ꓓꓳ꓿ ꓓꓳꓽ ꓫꓵꓽ ꓢ ꓠꓬ ꓞꓳ ꓤ ꓞꓲ ꓢꓯꓹ ꓟꓽ ꓞꓲ ꓔꓬ ꓟ ꓐꓯ-ꓖ-ꓡ-ꓓꓰ ꓟꓯꓼ ꓘꓰꓹ ꓑꓬ ꓔꓶ ꓮꓸ ꓔꓳꓸ ꓐꓬ ꓡꓰ ꓟꓽ ꓓꓳ꓿ ꓓꓳꓽ ꓫꓵꓽ ꓕꓲ ꓠꓬ ꓟꓬꓽ ꓟ ꓡꓰ ꓪꓯꓼ ꓓꓶꓽ ꓒ ꓫꓱꓽ ꓓꓴ ꓪꓴꓽ ꓟꓳꓻ ꓓꓴ ꓙꓵꓽ ꓢꓲ ꓫꓵꓻ ꓡꓰ ꓟꓽ ꓓꓳ꓿ ꓟꓲ ꓓꓳꓽ ꓙꓳˍ ꓟ ꓟꓬꓽ ꓟ ꓡꓰ ꓪꓯꓼ ꓓꓶꓽ ꓒ ꓫꓱꓽ ꓓꓴ ꓪꓴꓽ ꓠꓬ 2023 ꓘꓳꓼ 3 ꓦ ꓟ 4 ꓠꓬꓲ ꓠꓯꓸ 5 ꓙꓵꓹ ꓛꓲ ꓕꓯ ꓬꓰ-ꓗꓳ ꓐꓰ ꓟꓯꓸ-ꓓꓷ-ꓡꓰ ꓙ ꓖꓴ ꓗꓪ ꓟꓳꓻ ꓓꓴ ꓙꓵꓽ ꓢꓲ ꓫꓵꓻ ꓡꓰꓳ ꓐꓰ ꓢꓷ ꓪ ꓡꓳ꓿ ꓟꓯꓸ-ꓓꓷ-ꓡꓰ ꓗꓪ ꓐꓰ ꓬꓰ-ꓗꓳ ꓗꓪ ꓡ ꓟ ꓓꓴ ꓠꓬꓲ ꓠꓽ ꓟꓳꓻ ꓓꓴ ꓠꓬ ꓙ ꓖꓴ ꓔꓱꓹ ꓫꓵ ꓗꓪ ꓛꓬ ꓕꓯ ꓙꓵꓽ ꓡꓰˍ ꓟ ꓥ ꓢꓲ ꓫꓵꓻ ꓢꓴ ꓢ ꓣꓳ ꓗꓪ ꓟ ꓕꓲ ꓣꓳ ꓐ ꓬꓰˍ ꓟ ꓥ ꓡꓳ꓿ ꓟꓳꓻ ꓓꓴ ꓗꓪ ꓤ ꓑꓸ ꓤ 20 ꓣꓳ ꓤ ꓟꓶ ꓤ 11 ꓣꓳ ꓜꓶꓽ ꓔ ꓟ ꓥ ꓢꓲ ꓤ ꓑꓸ ꓤ ꓢ ꓣꓳ ꓫꓵꓽ 15 ꓣꓳ ꓠꓻ ꓓꓴ ꓬꓲꓼ ꓤ ꓟꓶ ꓤ 10 ꓣꓳ ꓠꓻ ꓓꓴ ꓡꓰꓳ ꓐꓰ ꓢꓷ ꓪ ꓡꓳ꓿ ꓠꓻ ꓓꓴ ꓡꓰ ꓢꓴ ꓐꓴ ꓔꓯ ꓥꓯ ꓢꓳꓸ ꓠꓯ ꓞꓲꓼ ꓦꓲ ꓗꓪ ꓠꓻ ꓫꓬꓹ ꓖꓶ ꓔꓬ ꓡꓳ ꓐꓰ ꓢꓷ ꓪ ꓡꓳ꓿ ꓓꓳꓽ ꓫꓵꓽ ꓠꓬꓲꓽ ꓠꓬ ꓢ ꓢꓲ ꓠꓸ ꓘꓴꓽ ꓗꓪ ꓟ ꓪꓸ ꓙꓵ ꓪꓽ ꓙꓳˍ ꓟ ꓠꓬ ꓚꓲ ꓛꓬ ꓐꓱ ꓶ ꓣꓱꓽ ꓓꓴ ꓟꓽ ꓥ ꓐꓰ ꓕꓲ ꓒ ꓪꓸ ꓔꓲ ꓩ-ꓣꓷ-ꓢꓲ ꓡꓰ ꓐꓯˍ ꓟ ꓓꓳ꓿ ꓕꓲ ꓒ ꓪꓸ ꓔꓲ ꓩ-ꓣꓷ-ꓢꓲ ꓠꓬ ꓟꓳꓸ-ꓕꓴ ꓑꓱ-ꓐꓲ-ꓬꓴ ꓲ-ꓕ-ꓣꓷ-ꓓꓴ ꓟꓬꓱ ꓔ ꓟ ꓙꓵꓽ ꓗ ꓕꓲ ꓟ ꓔꓯ ꓛꓬꓻ ꓢꓲ ꓐꓯ ꓟꓸ ꓖꓶ ꓔ ꓡꓳ ꓐꓰ ꓢꓷ ꓪ ꓡꓳ꓿ ꓕꓱ ꓙꓵꓽ ꓗ ꓠꓬ ꓢ ꓢꓲ ꓠꓸ ꓘꓴꓽ ꓗꓪ ꓟ ꓪꓸ ꓙꓵ ꓪꓽ ꓐꓰ ꓣꓱꓽ ꓬꓯꓼˍ ꓟ ꓙꓳˍ ꓟ ꓪꓴꓸ ꓠꓬꓲ ꓜꓴꓻ ꓘꓴꓽ ꓗꓪ ꓟ ꓕꓲ ꓫꓵꓽ ꓫꓵꓽ ꓪꓴꓻ ꓦ ꓟ ꓐꓰ ꓪꓸ ꓙꓵ ꓪꓽ ꓙꓳˍ ꓟ ꓔꓯ ꓗꓳꓸ ꓙꓲꓽ ꓙꓳ ꓢꓲ ꓐꓯ ꓟꓸ ꓖꓶ ꓔ ꓟ ꓥ ꓡꓳ ꓐꓰ ꓢꓷ ꓪ ꓡꓳ꓿ ꓕꓱ ꓗꓳꓸ ꓙꓲꓽ ꓙꓳˍ ꓟ ꓡꓰ ꓐꓰ ꓣꓱꓽ ꓬꓯꓼˍ ꓟ ꓙꓳˍ ꓡ ꓕꓲ ꓥ ꓟꓲ ꓪꓴꓻ ꓦ ꓟ ꓐꓰ ꓪꓸ ꓙꓵ ꓪꓽ ꓙꓳˍ ꓟ ꓠꓬ ꓚꓲ ꓛꓬ ꓐꓱ ꓶ ꓣꓱꓽ ꓓꓴ ꓟꓽ ꓥ꓿ ꓖꓳ ꓡꓱ ꓐꓯ ꓥ ꓟꓲ ꓘꓴ ꓓꓴ ꓞꓳ ꓐꓱ ꓶˍ ꓐꓰ ꓢ ꓢꓲ ꓠꓸ ꓐꓱ ꓶ ꓣꓱꓽ ꓬꓯꓼ ꓓꓴ ꓙꓳˍ ꓡ ꓕꓯ ꓣꓱꓽ ꓓꓴ ꓥ ꓡꓳ ꓐꓰ ꓕꓲ ꓒ ꓪꓸ ꓔꓲ ꓩ-ꓣꓷ-ꓢꓲ ꓡꓰ ꓐꓯ ꓔ ꓡꓳ ꓐꓰ ꓢꓷ ꓪ ꓡꓳ꓿ ꓕꓳ ꓶ ꓫꓬꓹ ꓢꓲ ꓢꓷꓸ ꓙ ꓟꓳ ꓙ ꓟ ꓗꓪ ꓥ ꓟꓲ ꓕꓲ ꓟꓲ ꓠꓯ ꓡꓱꓸ ꓢ ꓢꓲ ꓠꓸ ꓐꓱ ꓶ ꓟꓬꓱꓽ ꓬꓰˍ ꓟ ꓗꓪ ꓣꓱꓽ ꓓꓴ ꓐꓱ ꓶ ꓪꓴꓽ ꓪ ꓓꓻˍ ꓡꓳ꓿ ꓖꓳ ꓡꓱ ꓐꓯ ꓥ ꓟꓲ ꓚꓲ ꓛꓬ ꓐꓱ ꓶ ꓣꓱꓽˍ ꓟ ꓗꓪ ꓙ ꓟꓳ ꓢꓲ ꓣꓱꓽ ꓠꓹ ꓟ ꓕꓲ ꓒ ꓪꓸ ꓔꓲ ꓩ-ꓣꓷ-ꓢꓲ ꓡꓰ ꓐꓯ ꓔ ꓡꓳ ꓐꓰ ꓢꓷ ꓪ ꓡꓳ꓿ ꓕꓱ ꓙꓵꓽ ꓗ ꓔꓯ ꓥꓯ ꓕꓲ ꓒ ꓪꓸ ꓔꓲ ꓩ-ꓣꓷ-ꓢꓲ ꓡꓰ ꓢ ꓢꓲ ꓠꓸ ꓘꓴꓽ ꓗꓪ ꓡꓳꓸ ꓟꓳˍ ꓟ ꓔꓯ ꓚ ꓢꓲ ꓐꓳ ꓩꓴ ꓡ ꓟ ꓥ ꓡꓳ ꓐꓰ ꓐꓯˍ ꓡꓳ꓿ ꓓꓳ ꓫꓵꓽ ꓢ ꓠꓬ ꓞꓳ ꓤ ꓞꓲ ꓢꓯꓹ ꓟꓽ ꓞꓲ ꓔꓬ ꓟ ꓐꓯ-ꓖ-ꓡ-ꓓꓯ ꓟꓯꓼ ꓘꓰꓹ ꓑꓬ ꓔꓶ ꓮꓸ ꓔꓳꓸ ꓐꓬ ꓡꓰˍ ꓟ ꓓꓳ꓿ ꓞꓳ ꓤ ꓞꓲ ꓢꓯꓹ ꓟꓽ ꓞꓲ ꓔꓬ ꓟ ꓐꓯ-ꓖ-ꓡ-ꓓꓯ ꓗꓴꓷꓼ ꓖꓴ ꓟꓶ ꓘꓳ ꓐꓶꓽ ꓜ ꓗꓪ ꓙꓳˍ ꓟ ꓟꓯꓼ ꓘꓰꓹ ꓑꓬ ꓔꓶ ꓠꓬ 2023 ꓘꓳꓼ 3 ꓦ ꓟ 5 ꓠꓬꓲ ꓕꓯ ꓮꓸ ꓔꓳꓸ ꓐꓬ ꓡꓰˍ ꓟ ꓥ ꓢꓲ ꓕꓲ ꓟꓶꓽ ꓠꓬꓲ ꓔꓴ ꓣꓳ ꓟꓽ ꓞꓲ ꓔꓬ ꓖꓴ ꓦꓲ ꓟꓽ ꓙꓳ ꓗꓷ ꓡꓰˍ ꓟ ꓥ ꓡꓳ ꓐꓰ ꓢꓶ ꓪ ꓡꓳ꓿ ꓟꓯꓼ ꓘꓰꓹ ꓢꓴ ꓪꓴ ꓔꓬ ꓟ ꓠꓱꓸ ꓐꓯꓼ ꓕꓲ ꓟꓴꓽ ꓗꓪ ꓠꓬ ꓬꓲꓻ ꓙ ꓢꓴ ꓪꓴ ꓮꓽ ꓘꓶꓸ ꓙꓲ ꓫꓸ ꓔ ꓟ ꓟꓴꓽ ꓕꓲ ꓟꓴꓽ ꓥ ꓟ ꓪꓴꓸ ꓠꓬꓲ ꓞꓳ ꓦꓲ ꓢ ꓔꓴ ꓦꓲ ꓟꓽ ꓞꓲ ꓮꓸ ꓔꓳꓸ ꓐꓬ ꓡꓰꓳ ꓐꓰ ꓬꓲꓻ ꓙ ꓢꓴ ꓜꓴ ꓪꓴ ꓡꓰ ꓐꓯˍ ꓡꓳ ꓐꓰ ꓢꓶ ꓪ ꓡꓳ꓿ ꓚꓵ ꓪ ꓙꓳ ꓢꓴ ꓐꓴ ꓡꓰ ꓞꓳ ꓤ ꓮꓽ ꓟꓬꓹ ꓔꓯ ꓠꓱꓸ ꓐꓯꓼ ꓕꓲ ꓖ ꓗꓪ ꓧꓳꓽ ꓩꓴ ꓖꓶ ꓥ ꓟꓲ ꓮꓽ ꓟꓬꓹ ꓣꓳ ꓛꓲ ꓫꓵꓻ ꓡꓰˍ ꓟ ꓔꓯ ꓟꓽ ꓢꓷꓸ ꓔꓬ ꓢꓰꓽ ꓐꓰ ꓐꓯˍ ꓡꓳ꓿ ꓮꓸ ꓔꓳꓸ ꓐꓬ ꓡꓰˍ ꓟ ꓔꓯ ꓗꓽ ꓔ ꓐ ꓬꓲ ꓡ ꓐꓯ ꓥ ꓟꓲ ꓮ ꓡꓲ ꓢꓲ ꓮꓸ ꓔꓳꓸ ꓐꓬ ꓡꓰˍ ꓟ ꓔꓯ ꓟꓽ ꓢꓷꓸ ꓔꓬ ꓢꓲ ꓐꓰ ꓬꓲꓻ ꓙ ꓢꓴ ꓜꓴ ꓪꓴ ꓡꓰ ꓐꓯˍ ꓡꓳ ꓐꓰ ꓢꓶ ꓪ ꓡꓳ꓿ ꓚꓵ ꓪ ꓙꓳ ꓢꓴ ꓐꓴ ꓡꓰ ꓕꓱ ꓡꓱ ꓔꓬ ꓖꓴ ꓦꓲ ꓟꓽ ꓙꓳ ꓗꓷ ꓡꓰ ꓢꓴ ꓐꓴ ꓔꓯ ꓬꓲꓻ ꓙ ꓠꓹ ꓟ ꓐꓱ ꓶ ꓢꓯꓼ ꓕꓴ ꓡꓰ ꓐꓰ ꓐꓯ ꓩꓴ ꓡ ꓡꓳ꓿ ꓘꓳ ꓐꓶ ꓜꓯꓸ ꓢꓲ ꓗꓪ ꓙꓳˍ ꓟ ꓟꓯꓼ ꓘꓰꓹ ꓑꓬ ꓔꓶ ꓠꓬ ꓟꓽ ꓦ ꓦ ꓮꓸ ꓔꓳꓸ ꓐꓬ ꓡꓰˍ ꓟ ꓥ ꓢꓲ 2021 ꓘꓳꓼ ꓕꓯ ꓥ ꓟꓲ 15 ꓣꓳ ꓫꓵꓽ ꓞꓳ ꓦꓲ ꓕꓲ ꓔꓴ ꓦꓲ ꓟꓽ ꓞꓲ ꓐꓬ ꓡꓰˍ ꓟ ꓥ ꓡꓳ ꓐꓰ ꓢꓶ ꓪ ꓡꓳ꓿ ꓛꓳ ꓢꓴ ꓠ ꓡꓳ ꓘꓳ ꓣꓴ ꓢꓴ ꓐꓴ ꓔꓯ ꓮꓽ ꓘꓶꓻ ꓫꓸ ꓟꓳ ꓪ꓿ ꓥꓪ ꓠꓬ ꓚꓬꓴ ꓢꓲ ꓓꓽ ꓠꓽ ꓣꓳ ꓟ ꓥ ꓡꓳ꓿ ꓮꓽ ꓙꓵ ꓢꓲ ꓧꓪ ꓧꓪ꓿